ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓮ ꓐ ꓣꓱꓽ ꓢꓴ ꓐꓴ ꓚ ꓟꓳ ꓓꓴ ꓫꓵꓽ ꓙꓱ ꓗꓪ ꓐꓰ ꓢꓷꓸ ꓙ ꓟꓳ ꓙ ꓩꓴ ꓡ ꓥꓳ꓿ ꓬꓲ ꓪꓴꓸ ꓕꓲ ꓠꓬ ꓘꓴ ꓑꓴꓽˍ ꓟ ꓠꓲꓸ ꓢꓲ ꓓꓴ ꓙꓳˍ ꓟ ꓕꓲ ꓙꓵꓹ ꓗꓪ ꓣꓳꓽ ꓐꓰ ꓠꓲꓹ ꓫꓵ ꓓꓴ ꓙꓳˍ ꓕꓯ ꓤ ꓠꓱ ꓔꓯ ꓘꓴ ꓑꓴ ꓢꓲ ꓕꓽ ꓐꓰ ꓪꓽ ꓡꓰ ꓝꓲ꓿ ꓚꓲ ꓛꓬ ꓦꓲ ꓘꓴ ꓗꓪ ꓕꓲ ꓣꓳ ꓣꓳ ꓔꓯ ꓥ ꓟꓲ ꓘꓴ ꓑꓴˍ ꓟ ꓕꓽ ꓐꓰ ꓪꓽ ꓡꓰ ꓝꓲ꓿ ꓘꓴ ꓑꓴˍ ꓟ ꓥꓯ ꓤ ꓠꓱ ꓔꓯ ꓙꓳ ꓡꓰ ꓝꓲ ꓢꓲ ꓤ ꓠꓱ ꓪꓴꓸ ꓠꓶꓸ ꓗꓪ ꓮꓸ ꓫꓵˍ ꓟꓲ ꓟꓽ ꓓꓯ ꓙꓳˍ ꓟ ꓕꓲ ꓫꓵꓽ ꓓꓰꓽ ꓢꓷꓼˍ ꓡꓳ꓿ ꓖꓳ ꓟ ꓑꓶꓸ ꓓꓴ ꓘꓴ ꓑꓴ ꓔ ꓟ ꓕꓽ ꓐꓰ ꓪꓽ ꓡꓰ ꓝꓲ꓿ ꓠꓬꓲꓽ ꓗꓪ ꓥꓯ ꓤ ꓠꓱ ꓐꓴ ꓣꓱꓽ ꓬꓯꓼˍ ꓟ ꓔꓯ ꓖꓶ ꓪꓽ ꓡꓰ ꓝꓲ꓿ ꓐꓯ ꓠꓲꓹ ꓫꓵˍ ꓟ ꓥꓯ ꓦꓲ ꓘꓴ ꓗꓪ ꓬꓲ ꓪꓽ ꓣꓱꓽ ꓬꓯꓼˍ ꓟ ꓖꓶ ꓪꓽ ꓡꓰ ꓝꓲ꓿ ꓖꓳ ꓡꓱ ꓬꓰˍ ꓥꓯ ꓤ ꓠꓱ ꓐꓴ ꓠꓴ ꓔꓯ ꓪꓽ ꓝꓲ ꓞꓳ ꓒꓴꓽ ꓗꓴ ꓡ ꓥꓳ꓿ ꓢ ꓗꓪ ꓠꓬ ꓪꓴꓽ ꓘꓶꓽ ꓔꓽ ꓒꓬꓹ ꓡꓰ ꓝꓲ꓿ ꓤ ꓠꓱ ꓐꓴ ꓔꓯ ꓪꓴꓽ ꓘꓶꓽ ꓖꓶ ꓕꓯ ꓕꓲ ꓒꓹ ꓕꓲ ꓫꓵꓽ ꓕꓽ ꓐꓰ ꓪꓽ ꓡꓰ ꓝꓲ꓿ ꓠꓴ ꓐꓯ ꓔ ꓟ ꓐꓯ ꓘꓶꓽ ꓔꓯ ꓠꓴ ꓣꓱꓽ ꓪꓽ ꓡꓰ ꓝꓲ꓿ ꓖꓳ ꓡꓱ ꓬꓰˍ ꓠꓬ ꓤ ꓠꓱ ꓐꓴ ꓠꓴ ꓔꓯ ꓪꓽ ꓝꓲ ꓞꓳ ꓒꓴꓽ ꓡ ꓥꓳ꓿ ꓡꓲ ꓗꓪ ꓠꓬ ꓦꓲ ꓢꓲ ꓟ ꓔꓯ ꓕꓽ ꓐꓰ ꓪꓽ ꓡꓰ ꓝꓲ꓿ ꓤ ꓠꓱ ꓐꓴ ꓟꓲꓽ ꓙꓰ ꓗꓪ ꓦꓲ ꓢꓲ ꓟ ꓔꓯ ꓘꓴ ꓑꓴˍ ꓟ ꓓꓶꓽˍ ꓟ ꓝꓮꓲ ꓠꓬ ꓕꓲ ꓫꓵꓽ ꓕꓲ ꓫꓵꓽ ꓗꓪ ꓐꓰ ꓠꓻ ꓡꓰ ꓝꓲˍ ꓟ ꓕꓽ ꓬꓲꓼ ꓪꓽ ꓡꓰ ꓝꓲ꓿ ꓕꓱ ꓡꓱ ꓬꓰˍ ꓟ ꓠꓬ ꓤ ꓠꓱ ꓬꓲ ꓠꓲꓹ ꓟ ꓔꓯ ꓐꓬ ꓡꓰ ꓝꓲ ꓐ ꓡ ꓡꓳ꓿ ꓥꓪꓽ ꓗꓪ ꓠꓬ ꓤ ꓠꓱ ꓐꓯ ꓘꓶꓽ ꓔꓯ ꓠ ꓠꓹ ꓟ ꓮ ꓐ ꓣꓱꓽ ꓢꓴ ꓐꓴ ꓤ ꓠꓱ ꓐꓴ ꓠꓲꓹ ꓫꓵˍ ꓟ ꓔꓯ ꓓꓲꓽ ꓡ ꓕꓯ ꓞꓹ ꓞꓹ ꓖꓶ ꓪꓽ ꓡꓰ ꓝꓲ꓿ ꓤ ꓠꓱ ꓐꓴ ꓠꓬ ꓬꓲ ꓪꓽ ꓣꓱꓽ ꓬꓯꓼˍ ꓟ ꓔꓯ ꓓꓲꓽ ꓡ ꓗꓴˍ ꓡꓳ꓿ ꓖꓳ ꓡꓱ ꓥ ꓟꓲ ꓚꓵ ꓚꓵ ꓣꓱꓽ ꓬꓯꓼˍ ꓡ ꓐꓯˍ ꓟ ꓔꓯ ꓓꓴꓽ ꓙꓽ ꓢꓪꓽ ꓗꓴ ꓠꓽ ꓔ ꓟ ꓥ ꓡꓳ꓿ ꓛꓳꓼ ꓗꓪ ꓠꓬ ꓙꓽ ꓣꓳ ꓠꓬꓲ ꓤ ꓠꓱ ꓐꓴ ꓔꓯ ꓮꓽ ꓔꓳ ꓔꓳ ꓟꓽ ꓙꓲ ꓟꓽ ꓜꓳꓽ ꓟ ꓔꓯ ꓕꓽ ꓐꓯ ꓪꓽ ꓡꓰ ꓝꓲ꓿ ꓤ ꓠꓱ ꓐꓴ ꓠꓲꓹ ꓟ ꓠꓬ ꓠꓴꓽ ꓠꓴꓽ ꓤ ꓔ ꓟ ꓑꓶꓸ ꓓꓴ ꓞꓳ ꓟꓳꓽ ꓐꓴ ꓡꓰ ꓐꓯˍ ꓟ ꓔꓯ ꓬꓲ ꓪꓽ ꓠꓲꓹ ꓟ ꓗꓪ ꓗꓶ ꓔ ꓢꓲ ꓓꓴꓽ ꓙꓽ ꓠꓬꓲ ꓗꓴˍ ꓡꓳ꓿ ꓖꓳ ꓟ ꓑꓶꓸ ꓓꓴ ꓤ ꓠꓱ ꓐꓴ ꓔꓯ ꓠꓬ ꓙꓲˍ ꓟ ꓡꓰ ꓐꓯ ꓘꓶꓽ ꓠꓽ ꓔ ꓡꓳ꓿ ꓫꓵꓽ ꓗꓪ ꓠꓬ ꓚꓲ ꓛꓬ ꓔꓯ ꓤ ꓟꓳ ꓟꓽ ꓗꓴˍ ꓟ ꓤ ꓠꓱ ꓐꓴ ꓔꓯ ꓙꓽ ꓗꓪ ꓟ ꓡꓰ ꓐꓰ ꓚꓲ ꓛꓬ ꓗꓳ ꓓꓵꓽ ꓔꓯˍ ꓟꓲ ꓤ ꓟꓳ ꓗꓴ ꓠꓽ ꓔ ꓡꓳ꓿ ꓣꓳ ꓗꓳ ꓓꓵꓽ ꓔꓯ ꓣꓳ ꓤ ꓟꓳ ꓕꓽ ꓢꓲ ꓣꓳ ꓠꓬ ꓜꓶꓻ ꓫꓵꓻ ꓠꓬ ꓫꓵ ꓐ ꓡ ꓢꓲ ꓤ ꓠꓱ ꓐꓴ ꓔꓯ ꓠꓬꓲ ꓙ ꓡꓳꓸ ꓙ ꓐ ꓡ ꓡꓳ꓿ ꓖꓳ ꓟ ꓑꓶꓸ ꓓꓴ ꓤ ꓠꓱ ꓐꓴ ꓔꓯ ꓟꓸ ꓔ ꓟ ꓗꓪ ꓤ ꓠꓱ ꓐꓴ ꓠꓬ ꓮꓽ ꓐꓽ ꓐꓴ ꓔꓯ ꓙꓳˍ ꓟ ꓕꓯꓽ ꓢꓲ ꓮꓽ ꓐꓽ ꓔꓯ ꓞꓳ ꓒꓴꓽ ꓗꓴ ꓔ ꓟ ꓤ ꓠꓱ ꓒꓬꓱꓼ ꓡ ꓠꓹ ꓟ ꓐꓱ ꓶ ꓮꓽ ꓐꓽ ꓣꓱꓽ ꓢꓴ ꓐꓴ ꓢꓶꓸ ꓔ ꓓꓴ ꓥ ꓡꓳ꓿ ꓠ ꓡꓳ ꓘꓳ ꓣꓴ ꓢꓴ ꓮꓽ ꓙꓵ ꓔꓯ ꓮꓽ ꓘꓶꓻ ꓫ ꓟꓳ ꓪ꓿